ꓢꓲ ꓒꓽ ꓠꓯꓸ ꓗꓪ ꓠꓲꓹ ꓠꓹ ꓟ ꓬꓲꓼ ꓤ ꓠꓬꓲ ꓤ ꓐꓴꓳ꓾ ꓥ ꓙꓰ ꓢꓴ ꓧꓪ ꓧꓪ ꓮ ꓟꓶ ꓠꓬ ꓣꓳ ꓘꓶꓽ ꓫꓵꓽ ꓬꓰˍ ꓟ ꓚꓱꓹ ꓔꓯ ꓠ ꓠꓹ ꓔꓬ ꓟ ꓥ ꓡꓳ꓿ ꓘꓶꓽ ꓫꓵꓽ ꓬꓰ-ꓢꓴ ꓡ ꓞꓳ ꓠꓬꓲꓽ ꓣꓳ ꓠꓬ ꓬꓲ ꓪꓽ ꓠꓬꓲꓽ ꓣꓳ ꓕꓲ ꓣꓳ ꓞꓳ ꓕꓲ ꓣꓳ ꓬꓲꓻ ꓙ ꓡꓯꓽ ꓘꓳˍ ꓟ꓾ ꓫꓬꓼ ꓟꓬ ꓖꓶ ꓡꓯꓽ ꓘꓳˍ ꓟ꓾ ꓶꓻ ꓤ ꓑꓯꓹ ꓡꓯꓽ ꓘꓳˍ ꓟ ꓡꓰ ꓫꓵꓽ ꓬꓲ ꓔꓶ ꓙꓱꓼ ꓙꓳˍ ꓡꓳ꓿ ꓖꓳ ꓡꓱ ꓠꓬꓲ ꓘꓶꓽ ꓫꓵꓽ ꓬꓰˍ ꓟ ꓠꓬ ꓮꓽ ꓘꓶꓸ ꓠꓯꓸ ꓟ ꓚꓱꓺ ꓘꓶꓽ ꓕꓲ ꓟ ꓥ ꓡꓳ꓿ ꓘꓶꓽ ꓫꓵꓽ ꓬꓰˍ ꓟ ꓗꓪ ꓗꓳꓸ ꓡ ꓟ ꓕꓲ ꓠꓽ ꓗꓪ ꓬꓲ ꓝꓲꓸ ꓗꓴ ꓝꓲꓸ ꓙꓳˍ ꓐꓰ ꓣꓳ ꓐꓯ ꓗꓷꓳ꓿ ꓠꓬꓲꓸ ꓠꓬꓲ ꓪꓴ-ꓢ ꓐꓰ ꓞꓳ ꓤ ꓘꓶꓽ ꓫꓵꓽ ꓬꓰˍ ꓟ ꓮ ꓡꓲ ꓐꓰ ꓬꓰ ꓗꓳꓸ ꓡ ꓡ ꓐꓯˍ ꓟ ꓔꓯ ꓕꓱ ꓡꓱ ꓗꓴ ꓝꓲꓸ ꓗꓪ ꓐꓰ ꓣꓳ ꓡꓳꓸ ꓠꓬꓲ ꓡꓯ꓿ ꓘꓶꓽ ꓫꓵꓽ ꓬꓰˍ ꓟ ꓬꓲ ꓪꓴꓸ ꓕꓲ ꓝꓲꓸ ꓟ ꓗꓪ ꓐꓲ ꓛꓱꓽ ꓑ ꓡꓯꓽ ꓘꓳˍ ꓐꓰ ꓣꓳ ꓠ ꓠꓹ ꓗꓷꓳ꓿ ꓕꓱ ꓡꓱ ꓐꓰ ꓪꓴ-ꓢ ꓐꓰ ꓞꓳ ꓤ ꓐꓲ ꓛꓱꓽ ꓑ ꓡꓯꓽ ꓘꓳˍ ꓟ ꓠꓬ ꓮ ꓡꓲ ꓟ ꓔꓯ ꓐꓯˍ ꓡ ꓐꓰ ꓣꓳ ꓡꓳꓸ ꓠꓬꓲˍ ꓕꓯ ꓐꓹ ꓐ ꓪꓴ-ꓢ ꓐꓰ ꓟꓲ ꓠꓯ ꓞꓳ ꓤ ꓘꓶꓽ ꓫꓵꓽ ꓬꓰˍ ꓟ ꓗꓪ ꓢꓲ ꓒꓽ ꓬꓰ-ꓢꓴ ꓠꓬ ꓟꓲ ꓠꓯ ꓞꓳ ꓤ ꓒꓱꓼ ꓡ ꓢꓲ ꓠꓬꓲ ꓬꓲ ꓠꓬ ꓣꓳ ꓝꓴꓲ ꓔꓯ ꓬꓲ ꓗꓳ ꓓꓱꓽ ꓗꓪ ꓣꓴ ꓟꓯꓻ ꓗꓷ ꓟ ꓣꓳ ꓡꓳꓸ ꓟꓳˍ ꓡꓳ꓿ ꓖꓳ ꓡꓱ ꓠꓬꓲ ꓣꓳ ꓝꓴꓲ ꓠꓬ ꓢꓲ ꓒꓽ ꓬꓰ-ꓢꓴ ꓔꓯꓹ ꓙꓰ ꓢꓲ ꓣꓳ ꓐꓲ ꓛꓱꓽ ꓟꓴ ꓞꓲ ꓥ ꓟ ꓝꓴꓲ ꓠꓬ ꓢꓲ ꓒꓽ ꓬꓰ-ꓢꓴ ꓔꓯꓹ ꓙꓰ ꓢꓲ ꓬꓲ ꓠꓬ ꓣꓳ ꓐꓱ ꓶ ꓫꓬꓼ ꓟꓬ ꓖꓶ ꓗꓷꓳ꓿ ꓖꓳ ꓡꓱ ꓠꓬꓲ ꓣꓳ ꓠꓬ ꓔꓱꓹ ꓜꓳꓽ ꓢꓴ ꓒꓱꓼ ꓡꓺꓳ꓿ ꓪꓴ-ꓢ ꓟꓲꓽ ꓙꓬ ꓗꓪ ꓔꓱꓹˍ ꓟ ꓐꓲ ꓛꓱꓽ ꓣꓳ ꓪ ꓖꓪꓽ ꓡꓰꓳ꓿ ꓕꓱ ꓟ ꓠꓬ ꓬꓲ ꓪꓴꓸ ꓕꓲ ꓝꓲꓸ ꓥ ꓡꓳ꓿ ꓠꓬꓲꓽ ꓝꓲꓸ ꓕꓲ ꓝꓲꓸ ꓟ ꓙꓲꓽ ꓧꓶꓹ ꓑ ꓡꓯꓽ ꓘꓳˍ ꓟ ꓔꓯ ꓣꓳ ꓡꓳꓸ ꓠꓬꓲˍ ꓕꓯ ꓬꓲ ꓬꓰ-ꓢꓴ ꓠꓬ ꓞꓳ ꓠꓬꓲꓽ ꓣꓳ ꓙꓲꓽ ꓧꓶꓹ ꓑ ꓡꓯꓽ ꓘꓳˍ ꓟ ꓠꓬ ꓙꓵꓽ ꓪ ꓑ ꓡꓯꓽ ꓘꓳˍ ꓟ ꓮ ꓡꓲꓳ ꓐꓯ ꓠꓬ ꓙꓲꓽ ꓧꓶꓹ ꓗꓪ ꓮꓽ ꓠꓱ ꓕꓯ ꓮꓸ ꓕꓽ ꓓꓱꓽ ꓖꓴ꓾ ꓮꓸ ꓕꓽ ꓑꓬꓹ ꓖꓴ꓾ ꓟꓬꓽ ꓗꓷ ꓖꓴ ꓕꓱ ꓡꓱ ꓐꓰ ꓗꓷ ꓔ ꓟ ꓑꓶꓸ ꓓꓴ ꓙꓵꓽ ꓪ ꓑ ꓡꓯꓽ ꓘꓳˍ ꓟ ꓥ ꓡꓳ꓿ ꓪꓴ-ꓢ ꓐꓰ ꓞꓳ ꓤ ꓘꓶꓽ ꓫꓵꓽ ꓬꓰˍ ꓕꓯ ꓢꓲ ꓒꓽ ꓬꓰ-ꓢꓴ ꓠꓬ ꓣꓳ ꓐꓱ ꓶ ꓢꓸ ꓙꓱ ꓜꓲꓽ ꓢꓲ ꓣꓳ ꓔꓯ ꓬꓲ ꓫꓬꓼ ꓪꓽ ꓖꓶ ꓡ ꓡꓳ꓿ ꓖꓳ ꓡꓱ ꓠꓬꓲ 2 ꓘꓳ-ꓡꓳ-ꓕꓲ ꓕꓳ ꓶ 12 ꓕꓱ 10 ꓝꓲꓸ ꓗꓪ ꓣꓳ ꓟꓳꓻˍ ꓟ ꓠꓬ ꓢꓲ ꓒꓽ ꓬꓰ-ꓢꓴ ꓐꓱ ꓶ ꓫꓬꓼ ꓐꓽˍ ꓟ ꓢꓸ ꓝꓲꓸˍ ꓟ ꓢꓸ ꓙꓵ ꓟꓳꓽ ꓙꓬ ꓟ ꓔꓳꓹ ꓜꓳꓽˍ ꓟ ꓑꓶꓸ ꓓꓴ ꓥꓪ ꓗꓹ ꓞꓲꓽˍ ꓡꓳ꓿ ꓮ ꓡꓲꓳ ꓐꓯ ꓠꓬ ꓥꓪ ꓫꓬꓼ ꓐꓽˍ ꓕꓯ ꓥꓪ ꓠꓬ ꓫꓬꓼ ꓙꓳˍ ꓡꓳ ꓐꓰ ꓐꓯˍ ꓡꓳ꓿ ꓕꓱ ꓟ ꓠꓬ ꓜꓲꓽ ꓫꓬ ꓢꓴ ꓒꓳ-ꓡꓳ ꓬꓲ ꓡꓰ ꓐꓯ ꓔ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓢꓴ ꓢꓲ ꓒꓽ ꓬꓰ-ꓢꓴ ꓠꓯꓸꓼ ꓗꓪ ꓓꓵꓽ ꓡ ꓢꓴ ꓠꓬ ꓫꓬꓼ ꓙꓳˍ ꓡꓳ꓾ ꓪꓽ ꓠꓬꓲˍ ꓡꓳ ꓐꓯˍ ꓟ ꓣꓳ ꓡꓳꓸ ꓟꓳˍ ꓡꓳ꓿ ꓝꓮꓲ ꓢ ꓝꓲꓸ ꓕꓲ ꓝꓲꓸ ꓥ ꓟ ꓫꓵꓽ ꓤꓲ ꓞꓹ ꓟ ꓕꓲ ꓝꓲꓸ ꓗꓪ ꓠꓬ ꓢꓲ ꓒꓽ ꓬꓰ-ꓢꓴ ꓠꓬ ꓬꓲ ꓝꓲꓸ ꓛꓬ ꓡꓰ ꓪꓴ-ꓢ ꓐꓰ ꓞꓳ ꓤ ꓟꓲꓽ ꓙꓬ ꓗꓪ ꓜꓲꓽ ꓟꓳꓽ ꓬꓰˍ ꓟ ꓗꓪ ꓬꓲ ꓠꓬ ꓮꓸ ꓣꓳ ꓤ ꓕꓲ ꓟ ꓥ ꓢꓲ ꓠꓬꓲ ꓬꓲ ꓫꓵꓽ ꓔꓯ ꓓꓳ ꓡ ꓗꓪ ꓞꓲ ꓕꓲ ꓚꓱꓹ ꓐꓯ ꓠꓬ ꓬꓲ ꓫꓬꓼ ꓟꓬ ꓖꓶ ꓗꓷꓳ꓿ ꓞꓳ ꓤ ꓐꓰ ꓟꓲ ꓠꓯ ꓠꓬꓲꓽ ꓗꓴꓸ ꓞꓲꓸ ꓗꓪ ꓘꓶꓽ ꓫꓵꓽ ꓬꓰˍ ꓟ ꓗꓪ ꓬꓲ ꓠꓬ ꓘꓶꓽ ꓫꓵꓽ ꓮꓸ ꓣꓳ ꓤ ꓒꓵꓽ ꓡꓳ ꓐꓯˍ ꓟ ꓢꓲ ꓒꓽ ꓬꓰ-ꓢꓴ ꓬꓲ ꓤꓲ ꓗꓪ ꓡꓳꓸ ꓠꓬ ꓣꓳ ꓢꓷꓸ ꓓꓻˍ ꓡꓳ꓿ ꓝꓮꓲ ꓕꓲ ꓫꓵꓽ ꓟ ꓠꓬ ꓫꓵꓽ ꓔꓯ ꓑꓯꓼ ꓡꓯꓽ ꓘꓳˍ ꓟ ꓣꓳ ꓡꓳꓸ ꓠꓬꓲˍ ꓕꓯ ꓢꓲ ꓒꓽ ꓬꓰ-ꓢꓴ ꓔꓯ ꓙꓵꓻ ꓢꓲ ꓢꓲ ꓒꓽ ꓬꓰ-ꓢꓴ ꓠꓯꓸꓼ ꓗꓪ ꓓꓵꓽ ꓡ ꓢꓴ ꓠꓬ ꓫꓱꓽ ꓑꓯꓼ ꓡꓯꓽ ꓘꓳ ꓟ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓬꓲ ꓠꓯꓸꓼ ꓗꓪ ꓓꓵꓽ ꓡ ꓢꓴ ꓠꓬ ꓢꓲ ꓒꓽ ꓬꓰ-ꓢꓴ ꓬꓲ ꓫꓱꓽ ꓐꓰ ꓣꓳ ꓫꓱꓽ ꓐꓰ ꓑꓯꓹ ꓡꓯꓽ ꓘꓳ ꓡꓰꓳ꓿ ꓖꓳ ꓡꓱ ꓠꓬꓲ ꓘꓶꓽ ꓫꓵꓽ ꓬꓰˍ ꓟ ꓡꓲ ꓞꓲ ꓗꓪ ꓠꓬ ꓫꓱꓽ ꓑꓯꓹ ꓡꓯꓽ ꓘꓳ ꓗꓪ ꓟ ꓠꓬ ꓢꓲ ꓒꓽ ꓬꓰ-ꓢꓴ ꓔꓯ ꓙꓵꓻ ꓢꓴ ꓬꓲ ꓗꓸ ꓠꓯꓸ ꓖꓼ ꓢꓴ ꓬꓲ ꓠꓯꓸꓼ ꓗꓪ ꓓꓵꓽ ꓙꓰ ꓢꓴ ꓠꓬ ꓬꓲ ꓫꓱꓽ ꓔꓯ ꓑꓯꓹ ꓟꓶ ꓡꓯꓽ ꓘꓳ ꓡꓰˍ ꓟ ꓥ ꓡꓳ꓿ ꓝꓮꓲ ꓬꓲ ꓝꓲꓸ ꓥꓪꓽ ꓝꓲꓸ ꓗꓪ ꓠꓬ ꓟꓬꓱ ꓑꓯꓹ ꓡꓯꓽ ꓘꓳˍ ꓟ ꓔꓯ ꓣꓳ ꓡꓳꓸ ꓠꓬꓲˍ ꓕꓯ ꓢꓲ ꓒꓽ ꓬꓰ-ꓢꓴ ꓠꓬ ꓫꓬꓼ ꓜꓴ ꓪꓽ ꓠꓬꓲ ꓢꓴ꓾ ꓢꓲ ꓒꓽ ꓬꓰ-ꓢꓴ ꓠꓬ ꓮꓸ ꓫꓵ ꓟꓲ ꓬꓰ ꓐ ꓡ ꓢꓴ ꓥ ꓢꓲ ꓠꓬꓲ ꓣꓳ ꓬꓲ ꓔꓯ ꓙꓵꓻ ꓢꓲ ꓠꓬꓲ ꓬꓲ ꓫꓵꓽ ꓘꓶꓽ ꓫꓵꓽ ꓫꓵꓽ ꓗꓪ ꓣꓳ ꓓꓵꓽ ꓙꓰˍ ꓕꓯ ꓣꓳ ꓠꓬ ꓬꓲ ꓟꓬꓱ ꓔꓯ ꓑꓯꓹ ꓟꓶ ꓡꓰꓳ꓿ ꓕꓱ ꓟ ꓠꓬ ꓣꓳ ꓐꓱ ꓶ ꓗꓹ ꓞꓲ ꓓꓴ ꓣꓳ ꓐꓱ ꓶ ꓫꓬꓼ ꓪꓽ ꓟꓶ ꓓꓴ ꓥ ꓡꓳ꓿ ꓘꓶꓽ ꓫꓵꓽ ꓬꓰ ꓢꓴ ꓠꓬꓲꓽ ꓣꓳ ꓠꓬ ꓬꓲ ꓟꓬꓱ ꓑꓯꓹ ꓡꓯꓽ ꓘꓳˍ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓔꓯ ꓙꓵꓻ ꓢꓴ ꓠꓬ ꓢꓲ ꓒꓽ ꓬꓰ-ꓢꓴ ꓟꓬꓱ ꓑꓯꓹ ꓟꓶˍ ꓟ ꓟꓶ ꓡꓰꓳ꓿ ꓝꓮꓲ ꓞꓳ ꓝꓲꓸ ꓕꓲ ꓝꓲꓸ ꓗꓪ ꓠꓬ ꓬꓲ ꓑ ꓓꓴ ꓡꓰ ꓗꓪ ꓞꓲ ꓬꓰ ꓠꓹ ꓟ ꓕꓱ ꓡꓱ ꓬꓲ ꓝꓲꓸ ꓥ ꓡꓳ꓿ ꓕꓱ ꓡꓱ ꓬꓲ ꓑ ꓓꓴ ꓡꓰˍ ꓐꓰ ꓐꓯˍ ꓕꓯ ꓣꓳ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓗꓳ ꓓꓳ ꓔꓲꓹ ꓖꓶ ꓕꓯ ꓢꓲꓽ ꓫꓬ ꓟ ꓦ ꓬꓲ ꓑ ꓥꓳ ꓟ ꓣꓳ ꓚꓬꓴ ꓕꓲ ꓫꓵꓻ ꓡꓱꓸ ꓣꓳ ꓗꓳ ꓓꓱꓽ ꓗꓪ ꓜꓳ ꓬꓳ ꓣꓳ ꓦ ꓗꓪ ꓜꓳ ꓡꓰꓳ꓿ ꓖꓳ ꓡꓱ ꓠꓬꓲ ꓪꓴ-ꓢ ꓐꓰ ꓘꓶꓽ ꓫꓵꓽ ꓣꓱꓽ ꓡ ꓟ ꓬꓲ ꓢꓷꓸ ꓡꓰ ꓓꓴ ꓠꓬ ꓢꓲ ꓒꓽ ꓬꓰ-ꓢꓴ ꓔꓯ ꓙꓵꓻ ꓢꓲ ꓠꓬꓲ ꓐꓹ ꓐ ꓤ ꓕꓲ ꓢꓲꓽ ꓫꓬ ꓟ ꓦ ꓗꓪ ꓐꓰ ꓗꓳ ꓓꓳ ꓔꓲꓹ ꓕ ꓢꓴ ꓠꓬ ꓢꓲꓽ ꓫꓬ ꓟ ꓦ ꓬꓲ ꓑ ꓖꓳ ꓟ ꓓꓴ ꓡꓰ ꓟ ꓑꓶꓸ ꓓꓴ ꓣꓳ ꓠꓬ ꓪꓴ-ꓢ ꓐꓰ ꓘꓶꓽ ꓫꓵꓽ ꓙꓲ ꓔ ꓡꓳ ꓐꓯˍ ꓟ ꓬꓲ ꓢꓷꓸ ꓡꓰ ꓓꓴ ꓕꓲ ꓟ ꓥ ꓡꓳ꓿ ꓝꓮꓲ ꓫꓵꓽ ꓝꓲꓸ ꓕꓲ ꓝꓲꓸ ꓗꓪ ꓠꓬ ꓘꓶꓽ ꓫꓵꓽ ꓬꓰˍ ꓟ ꓗꓪ ꓟꓷꓽ ꓠꓷꓹ ꓗꓪ ꓐꓰ ꓐꓯ ꓡꓯꓽ ꓘꓳˍ ꓟ ꓥ ꓡꓳ꓿ ꓥ ꓡꓳ꓿ ꓣꓳ ꓢꓲ ꓒꓽ ꓬꓰ-ꓢꓴ ꓔꓯ ꓙꓵꓻ ꓢꓲ ꓠꓬꓲ ꓬꓲ ꓗꓸ ꓠꓯꓸ ꓖꓼˍ ꓕꓯ ꓗꓳ ꓓꓳ ꓔꓲꓹˍ ꓕꓯ ꓣꓳ ꓟꓷꓽ ꓠꓷꓹ ꓗꓪ ꓐꓰ ꓣꓳ ꓠꓬ ꓠꓲꓽ ꓔꓯ ꓟꓽ ꓦ ꓡꓱ ꓠꓲꓽ ꓔꓯ ꓖꓼ ꓓꓳ ꓗꓷˍ ꓥꓳ꓿ ꓠꓲꓽ ꓟꓬꓱꓽ ꓐꓰ ꓠꓲꓽ ꓬꓰˍ ꓟ ꓠꓲꓽ ꓚꓱꓹ ꓥ ꓕ ꓑꓳꓸ ꓔꓯ ꓥꓪ ꓟꓽ ꓬꓰꓳ ꓐꓰ ꓠꓬꓲ ꓪꓴ-ꓢ ꓐꓯ ꓘꓶꓽ ꓗꓪ ꓪꓵꓼ ꓘꓶꓽ ꓖꓶ ꓠ ꓗꓹ ꓡꓳ꓿ ꓕꓯ ꓟ ꓠꓬ ꓪꓴ-ꓢ ꓟꓲꓽ ꓙꓬ ꓗꓪ ꓣꓳ ꓘꓶꓽ ꓫꓵꓽ ꓬꓰ ꓔꓬ ꓟ ꓥꓳ ꓐꓯˍ ꓟ ꓔꓯ ꓓꓰꓽ ꓙꓽ ꓠꓹ ꓟ ꓬꓳꓸ ꓚꓰꓼˍ ꓡꓳ꓿ ꓝꓮꓲ ꓦꓰꓼ ꓝꓲꓸ ꓕꓲ ꓝꓲꓸ ꓗꓪ ꓠꓬ ꓦ ꓜ ꓜꓽˍ ꓟ ꓬꓲ ꓝꓲꓸ ꓗꓪ ꓢꓲ ꓒꓽ ꓬꓰ-ꓢꓴ ꓠꓬ ꓬꓲ ꓫꓵꓽ ꓬꓲ ꓧꓪꓽ ꓔꓯ ꓜꓽ ꓠꓹ ꓟ ꓐꓱ ꓶ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓟꓶꓽ ꓘꓶꓽ ꓜ ꓜꓽ ꓑꓮꓲ ꓗꓪ ꓑ ꓑ ꓐꓰ ꓛꓱꓼ ꓡꓱꓼ ꓙꓵꓻ ꓔꓯ ꓣꓴ ꓢꓲ ꓠꓬꓲ ꓟꓶꓽ ꓘꓶꓽ ꓜ ꓜꓽˍ ꓡꓳ꓿ ꓝꓮꓲ ꓬꓲ ꓗꓸ ꓠꓯꓸ ꓖꓼ ꓢꓴ ꓔꓯ ꓥ ꓟꓲ ꓜꓽ ꓠꓹ ꓟ ꓐꓱ ꓶ ꓬꓲ ꓠꓬ ꓕꓵꓼ ꓪꓽ ꓖꓶ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓐꓰ ꓘꓶꓽ ꓫꓵꓽ ꓬꓰ ꓢꓴ ꓣꓳ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓜꓽ ꓠꓯꓹ ꓡꓳ꓿ ꓬꓳ-ꓦ ꓕꓳ ꓶ 6 ꓕꓱ 53 ꓝꓲꓸ 54 ꓝꓲꓸ ꓗꓪ ꓠꓴ ꓪꓽ ꓠꓬ ꓡ ꓞꓳ ꓐꓰ ꓬꓲ ꓫꓵꓽ ꓬꓲ ꓧꓪꓽ ꓟꓽ ꓜꓽ ꓠꓬ ꓠꓴ ꓪꓽ ꓔꓯ ꓬꓲ ꓫꓬꓼ ꓟꓬ ꓟꓽ ꓓ꓿ ꓥꓪ ꓫꓵꓽ ꓥꓪ ꓧꓪꓽ ꓜꓽ ꓢꓴ ꓠꓬ ꓕꓲ ꓞꓲꓼ ꓕꓲ ꓑ ꓫꓬꓼ ꓟꓬ ꓟꓶ ꓟ ꓥꓳ ꓐꓯ꓿ ꓢꓲ ꓒꓽ ꓬꓰ-ꓢꓴ ꓬꓲ ꓚꓲ ꓛꓬ ꓡꓰ ꓐꓯ ꓔ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓘꓶꓽ ꓫꓵꓽ ꓗꓪ ꓓꓵꓽ ꓬꓲ ꓠꓲꓹ ꓢꓴ ꓠꓬ ꓬꓲ ꓫꓵꓽ ꓬꓲ ꓧꓪꓽ ꓜꓽ ꓠ ꓗꓹ ꓡꓳ꓿ ꓟꓽ ꓥ ꓥꓳ ꓐꓯ ꓠꓬ ꓢꓲ ꓒꓽ ꓬꓰ-ꓢꓴ ꓬꓲ ꓘꓶꓽ ꓫꓵꓽ ꓠꓯꓸꓼ ꓗꓪ ꓜꓳꓽ ꓟꓽ ꓓꓵ꓿ ꓬꓲ ꓟꓶꓽ ꓕꓲ ꓟ ꓗꓴ ꓝꓲꓸ ꓗꓪ ꓠꓬ ꓢꓷꓸ ꓡꓲ ꓓꓴ ꓕꓲ ꓟ ꓬꓰˍ ꓟ ꓥ ꓡꓳ꓿ ꓢꓷꓸ ꓡꓲ ꓓꓴ ꓕꓲ ꓟ ꓬꓰˍ ꓟ ꓗꓪ ꓠꓬ ꓢꓲ ꓒꓽ ꓬꓰ-ꓢꓴ ꓠꓬ ꓡꓯꓼ ꓐꓶ ꓔꓶꓸ ꓓꓴ ꓕꓯꓽ ꓢꓲ ꓗꓪ ꓫꓵꓻ꓿ ꓖꓳ ꓡꓱ ꓠꓬꓲ ꓡꓯꓼ ꓐꓶ ꓔꓶꓸ ꓓꓴ ꓐꓰ ꓢꓲ ꓒꓽ ꓬꓰ-ꓢꓴ ꓐꓰ ꓘꓶꓽ ꓟꓽ ꓠ꓿ ꓢꓲ ꓒꓽ ꓬꓰ-ꓢꓴ ꓔꓯ ꓟꓳꓻ ꓡꓰ ꓠꓬ ꓡꓯꓼ ꓐꓶ ꓔꓶꓸ ꓓꓴ ꓔꓯ ꓟꓳꓻ ꓥꓳ꓿ ꓡꓯꓼ ꓐꓶ ꓔꓶꓸ ꓓꓴ ꓔꓯ ꓟꓳꓻ ꓡꓰ ꓠꓬ ꓢꓲ ꓒꓽ ꓬꓰ-ꓢꓴ ꓔꓯ ꓟꓳꓻ ꓥꓳ꓿ ꓕꓱ ꓟ ꓠꓬ ꓬꓲ ꓢꓷꓸ ꓡꓲ ꓓꓴ ꓕꓲ ꓟ ꓥ ꓡꓳ꓿ ꓢꓲ ꓒꓽ ꓬꓰ-ꓢꓴ ꓗꓸ ꓠꓯꓸ ꓖꓼ ꓢꓴ ꓣꓳꓽ ꓠꓬ ꓪꓴ-ꓢ ꓐꓰ ꓘꓶꓽ ꓫꓵꓽ ꓬꓰ ꓔ ꓢꓴ ꓣꓳꓽ ꓠꓬ ꓢꓷꓸ ꓡꓲ ꓓꓴ ꓕꓱ ꓟ ꓔꓯ ꓣꓳꓽ ꓠꓲꓹ ꓟ ꓠꓯꓸꓼ ꓗꓪ ꓕꓯˍ ꓟꓲ ꓗꓶ ꓔ ꓠ ꓗꓹ ꓡꓳ꓿ ꓮꓸ ꓫꓵ ꓥ ꓐꓯ ꓠꓬ ꓡꓯꓼ ꓐꓶ ꓔꓶꓸ ꓓꓴ ꓥꓳ꓿ ꓡꓯꓼ ꓐꓶ ꓔꓶꓸ ꓓꓴ ꓕꓱ ꓟ ꓙꓳˍ ꓕꓯ ꓑꓳꓸ꓾ ꓡꓯꓼ ꓐꓶ ꓔꓶꓸ ꓓꓴ ꓕꓱ ꓟ ꓣꓳꓽ ꓠꓯꓸꓼ ꓗꓪ ꓓꓻˍ ꓕꓯ ꓑꓳꓸ꓾ ꓕꓱ ꓟ ꓠꓬ ꓪꓴ-ꓢ ꓐꓰ ꓣꓳꓽ ꓘꓶꓽ ꓫꓵꓽ ꓬꓰ ꓔ ꓡꓳ ꓐꓯˍ ꓟ ꓔꓯ ꓣꓳꓽ ꓔꓯ ꓢꓷꓸ ꓡꓰ ꓝꓲˍ ꓟ ꓥ ꓡꓳ꓿ ꓣꓳꓽ ꓦꓲ ꓗꓪ ꓣꓳꓽ ꓪꓽ ꓘꓴ ꓦꓲ ꓗꓪ ꓡꓯꓼ ꓐꓶ ꓔꓶꓸ ꓓꓴ ꓫꓬꓻ ꓔ ꓟ ꓠꓬ ꓪꓴ-ꓢ ꓐꓰ ꓘꓶꓽ ꓫꓵꓽ ꓬꓰ ꓡ ꓡꓳ ꓐꓯˍ ꓟ ꓔꓯ ꓣꓳꓽ ꓢꓷꓸ ꓡꓰ ꓓꓴ ꓙꓲ ꓡꓰ ꓓꓴ ꓚꓬꓹ ꓪ ꓡ ꓓꓴ ꓥ ꓡꓳ꓿ ꓖꓳ ꓡꓱ ꓠꓬꓲ ꓕꓲ ꓬꓲ ꓝꓲꓸ ꓗꓴ ꓝꓲꓸ ꓗꓪ ꓐꓰ ꓪꓴ-ꓢ ꓐꓰ ꓞꓳ ꓤ ꓥ ꓟꓲ ꓘꓶꓽ ꓫꓵꓽ ꓬꓰ ꓔ ꓟ ꓥ ꓡꓳ꓿ ꓫꓵꓽ ꓬꓰ ꓔ ꓟ ꓬꓲ ꓔꓶ ꓙꓱꓼ ꓠꓬ ꓪꓴ-ꓢ ꓐꓰ ꓞꓳ ꓤ ꓐꓰ ꓙꓻ ꓡꓯꓽ ꓘꓳ ꓟꓶ ꓡꓰ ꓐꓯˍ ꓟ ꓬꓲ ꓢꓲ ꓥ ꓡꓳ꓿ ꓮꓽ ꓙꓵ ꓔꓯ ꓢꓸ ꓟꓳ꓿